ᱨᱟᱹᱯᱩᱫ ᱨᱟᱹᱯᱩᱫ ᱚᱲᱟᱜ ᱨᱮᱠᱚ ᱛᱟᱦᱮᱱ ᱠᱟᱱᱟ ᱟᱨᱮ ᱦᱚᱲ᱾ ᱡᱟᱦᱟᱸ ᱚᱲᱟᱜ ᱨᱮ ᱪᱮ ᱠᱟᱸᱛ ᱦᱚᱸ ᱵᱟᱹᱱᱩᱜᱼᱟ, ᱪᱮ ᱵᱷᱤᱛ ᱦᱚᱸ ᱵᱟᱹᱱᱩᱜᱼᱟ, ᱜᱩᱲᱦᱟᱹ ᱠᱟᱸᱛ ᱡᱟᱦᱟᱸ ᱞᱟᱹᱸᱫᱩᱲ ᱚᱵᱚᱥᱛᱷᱟ ᱨᱮ ᱢᱮᱱᱟᱜᱼᱟ, ᱚᱱᱠᱟᱱ ᱚᱲᱟᱜ ᱨᱮᱠᱚ ᱛᱟᱦᱮᱱ ᱠᱟᱱᱟ 10 ᱦᱚᱲ᱾ ᱟᱨ ᱱᱤᱛ ᱫᱷᱟᱹᱨᱤᱡ ᱛᱮ ᱡᱟᱦᱟᱸ ᱯᱚᱧᱪᱟᱭᱮᱛ ᱥᱛᱚᱨᱤᱭᱚ ᱥᱚᱨᱵᱷᱮ ᱦᱩᱭᱩᱜ ᱠᱟᱱᱟ, ᱚᱠᱚᱭ ᱠᱚ ᱨᱮᱸᱜᱮᱡ ᱚᱨᱮᱡ ᱢᱮᱱᱟᱜ ᱠᱚᱣᱟ, ᱚᱲᱟᱜ ᱫᱩᱣᱟᱹᱨ ᱵᱟᱹᱱᱩᱜᱼᱟ, ᱯᱟᱠᱟ ᱚᱲᱟᱜ ᱛᱟᱠᱚ ᱵᱟᱹᱱᱩᱜᱼᱟ, ᱚᱱᱟ ᱥᱚᱨᱵᱷᱮ ᱠᱷᱚᱱ ᱦᱚᱸ ᱠᱚ ᱵᱟᱫ ᱟᱠᱟᱱᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱨᱮᱱᱟᱜ ᱡᱟᱦᱟᱸᱭ ᱱᱤᱛᱚᱜ ᱢᱮᱱᱟᱭᱟ ᱢᱚᱦᱤᱞᱟ ᱥᱤᱥᱩ ᱵᱤᱠᱟᱥ ᱢᱚᱱᱛᱨᱤ ᱵᱟᱥᱚᱱᱛᱤ ᱦᱮᱢᱵᱨᱚᱢ ᱢᱟ ᱱᱤᱨᱵᱟᱪᱚᱱ ᱢᱚᱱᱰᱚᱞᱤ ᱨᱮ, ᱡᱟᱦᱟᱸ ᱫᱚ ᱵᱟᱥᱚᱱᱛᱤ ᱦᱮᱢᱵᱨᱚᱢ ᱢᱚᱱᱫᱤᱨ ᱵᱮᱱᱟᱣ ᱞᱟᱹᱜᱤᱫ 5 ᱞᱟᱠᱷ ᱴᱟᱠᱟ ᱥᱟᱦᱟᱡᱽᱡᱚ ᱮᱢ ᱫᱟᱲᱮᱭᱟᱜᱼᱟ, ᱢᱮᱱᱠᱷᱟᱱ ᱢᱤᱫᱴᱟᱝ ᱨᱮᱸᱜᱮᱡ ᱚᱨᱮᱡ ᱦᱚᱲ ᱱᱟᱯᱟᱭ ᱛᱮ ᱛᱟᱦᱮᱱ ᱞᱟᱹᱜᱤᱫ ᱚᱲᱟᱜ ᱦᱚᱸ ᱵᱟᱭ ᱮᱢ ᱫᱟᱲᱮᱭᱟᱜᱼᱟ᱾ ᱟᱨ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱳᱰᱤᱥᱟ ᱯᱚᱱᱚᱛ ᱨᱮᱭᱟᱜ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱭᱟᱜ ᱡᱚᱨᱚᱠ ᱯᱚᱧᱪᱟᱭᱚᱛ ᱢᱟᱬᱤᱠᱠᱚ ᱥᱟᱦᱤ ᱨᱮ᱾ ᱡᱚᱨᱚᱠ ᱥᱩᱨ ᱨᱮᱱᱟᱜ ᱡᱟᱦᱟᱸ ᱢᱟᱬᱤᱠᱠᱚ ᱥᱟᱦᱤ ᱢᱮᱱᱟᱜᱼᱟ, ᱚᱸᱰᱮ ᱜᱮ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱪᱮ ᱱᱚᱝᱠᱟᱱ ᱪᱤᱛᱟᱹᱨ ᱧᱮᱞ ᱧᱟᱢ ᱟᱠᱟᱱᱟ, ᱡᱟᱦᱟᱸᱭ ᱫᱚ ᱥᱟᱫᱷᱩ ᱢᱚᱦᱟᱠᱩᱲ, ᱵᱚᱭᱚᱥ ᱛᱟᱭ 70 ᱵᱚᱨᱥᱚ, ᱟᱨ ᱟᱡ ᱨᱤᱱ ᱵᱟᱨᱭᱟ ᱵᱚᱭᱦᱟ ᱥᱟᱶᱛᱮ ᱯᱩᱱᱭᱟᱹ ᱠᱚᱲᱟ ᱜᱤᱫᱽᱨᱟᱹ, ᱵᱟᱨᱭᱟ ᱠᱩᱲᱤ ᱜᱤᱫᱽᱨᱟᱹ ᱚᱱᱟ ᱨᱟᱹᱯᱩᱫ ᱚᱲᱟᱜ ᱨᱮᱠᱤᱱ ᱛᱟᱦᱮᱸ ᱠᱟᱱᱟ ᱠᱚ᱾ ᱱᱤᱛᱚᱜ ᱡᱟᱦᱟᱸ ᱞᱮᱠᱟ ᱨᱟᱵᱟᱝ ᱢᱮᱱᱟᱜᱼᱟ, ᱚᱱᱟ ᱨᱟᱵᱟᱝ ᱨᱮᱦᱚᱸ ᱩᱱᱠᱩ ᱵᱚᱲᱦᱮ ᱠᱚᱥᱴᱚ ᱢᱚᱥᱴᱚ ᱛᱮ ᱚᱱᱟ ᱠᱟᱸᱛ ᱵᱷᱤᱛ ᱵᱟᱹᱱᱩᱜ ᱚᱲᱟᱜ ᱨᱮᱠᱚ ᱛᱟᱦᱮᱱ ᱠᱟᱱᱟ, ᱵᱟᱝᱠᱷᱟᱱ ᱫᱚ ᱡᱩᱨᱩᱜ ᱡᱩᱨᱩᱜ ᱛᱮᱠᱚ ᱟᱸᱜᱟᱭᱮᱜᱼᱟ᱾ ᱟᱨ ᱱᱚᱣᱟ ᱠᱚ ᱤᱫᱤ ᱞᱟᱹᱜᱤᱫ ᱛᱮ ᱟᱭᱢᱟ ᱜᱟᱱ ᱫᱤᱱ ᱟᱡ ᱦᱟᱸᱰᱮ ᱱᱟᱰᱮ ᱫᱟᱹᱲ ᱠᱮᱫ ᱨᱮᱦᱚᱸ, ᱯᱚᱧᱪᱟᱭᱮᱛ ᱠᱷᱚᱱ ᱵᱞᱚᱠ, ᱵᱞᱚᱠ ᱠᱷᱚᱱ ᱮᱢᱟᱱᱮ ᱫᱟᱹᱲ ᱠᱮᱫ ᱨᱮᱦᱚᱸ, ᱱᱤᱛ ᱫᱷᱟᱹᱨᱤᱡ ᱛᱮ ᱪᱮ ᱟᱡ ᱤᱱᱫᱤᱨᱟ ᱟᱵᱟᱥ ᱮ ᱧᱟᱢ ᱫᱟᱲᱮᱭᱟᱜ ᱠᱟᱱᱟ, ᱪᱮ ᱵᱷᱚᱛᱟ ᱦᱚᱸ ᱵᱟᱭ ᱧᱟᱢ ᱫᱟᱲᱮ ᱟᱠᱟᱫᱼᱟ ᱱᱤᱛ ᱫᱷᱟᱹᱨᱤᱡ ᱛᱮ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱤᱧᱟᱹᱜ ᱧᱩᱛᱩᱢ ᱵᱟᱭᱱᱟ ᱥᱟᱫᱷᱩ ᱢᱟᱦᱟᱠᱩᱲ, ᱟᱹᱛᱩ ᱵᱟᱭᱱᱟ ᱢᱟᱲᱠᱤᱥᱟᱹᱭ ᱛᱮ ᱱᱤᱢᱤᱱ ᱚᱯᱷᱤᱥ ᱛᱮ ᱚᱲᱟᱜ ᱨᱮ ᱢᱮᱱᱟᱜ ᱞᱮᱭᱟ᱾ ᱱᱤᱢᱤᱱ ᱨᱟᱵᱟᱝ ᱨᱮ ᱥᱟᱵᱮᱱᱟ, ᱚᱲᱟᱜ ᱛᱟᱞᱮ ᱨᱟᱹᱯᱩᱫ ᱠᱟᱱᱟ᱾ ᱡᱮ ᱡᱚᱢᱟᱜ ᱧᱩᱣᱟᱜ ᱵᱩᱜᱤ ᱛᱮ ᱠᱟᱞᱮ ᱱᱟᱢ ᱴᱷᱤᱠ ᱛᱤᱱᱟᱹ ᱪᱟᱪᱟ ᱞᱟᱹᱜᱤᱫ ᱠᱚ ᱛᱟᱞᱮ ᱩᱭᱩ ᱠᱟᱱᱟ, ᱱᱤᱛᱚᱜ ᱢᱮᱱᱟᱜ ᱞᱮᱭᱟ᱾ ᱟᱪᱪᱷᱟ, ᱤᱱᱫᱤᱨᱟ ᱟᱵᱟᱥ ᱠᱟᱯᱮ ᱧᱟᱢ ᱟᱠᱟᱫᱟ? ᱠᱟᱞᱮ ᱧᱟᱢ ᱟᱠᱟᱫᱟ ᱤᱱᱫᱤᱨᱟ ᱟᱵᱟᱥ ᱠᱚᱫᱚ᱾ ᱮᱯᱞᱟᱭ ᱞᱮᱜᱼᱟ ᱯᱮ ᱥᱚᱨᱯᱚᱧᱪ ᱛᱮ? ᱮᱯᱞᱟᱭ ᱞᱮᱫᱟ ᱥᱚᱨᱯᱚᱧᱪ ᱛᱟᱜ ᱨᱮ᱾ ᱛᱮ ᱢᱩᱠᱮ ᱞᱮᱠᱚ ᱪᱟ ᱰᱤᱥᱢᱤᱥ ᱮᱱᱟ ᱠᱟᱠᱚᱣᱟ ᱞᱮᱭᱟ᱾ ᱥᱚᱨᱯᱚᱧᱪ ᱪᱤᱱᱟᱜ ᱮ ᱠᱟᱡᱤ ᱠᱮᱫᱟ? ᱪᱤᱱᱟᱜ ᱚᱠᱟᱭ ᱠᱟᱡᱤ ᱠᱮᱫᱟ ᱥᱚᱨᱯᱚᱧᱪ ᱫᱚ? ᱟᱨ ᱵᱷᱚᱛᱟ ᱫᱚᱢ ᱧᱟᱢᱮᱫ ᱛᱟᱦᱮᱱᱟ ᱪᱮᱠᱟ? ᱵᱷᱚᱛᱟ ᱠᱟᱧ ᱧᱟᱢᱮᱫ ᱛᱟᱦᱮᱱᱟ᱾ ᱚᱲᱟᱜ ᱨᱮᱭᱟᱜ ᱵᱤᱥᱚᱭ ᱫᱚ ᱪᱮᱫᱟᱜ ᱮ ᱠᱟᱡᱽ ᱠᱮᱫᱟ ᱥᱚᱨᱯᱚᱧᱪ? ᱥᱚᱨᱯᱚᱧᱪ ᱚᱲᱟᱜ ᱫᱩᱣᱟᱹᱨ ᱨᱮ ᱪᱮᱫᱟᱜ ᱠᱟᱭ ᱠᱟᱡᱽ ᱠᱮᱫᱟ? ᱮᱢᱟ ᱢᱮᱭᱟᱭ ᱪᱮᱠᱟ? ᱤᱧ ᱫᱚ ᱠᱟᱧ ᱠᱟᱡᱽ ᱫᱮ, ᱮᱢᱮᱭᱟ ᱪᱮᱠᱟ ᱮᱢᱮᱭᱟ ᱫᱚ᱾ ᱢᱟᱱᱮ ᱟᱹᱞᱤᱧ ᱫᱚ ᱢᱟᱨᱠᱚᱸᱰᱚ ᱥᱟᱢᱟᱰ, ᱟᱹᱞᱤᱧ ᱱᱮᱠᱚ ᱡᱟᱯᱟᱜ ᱨᱮᱜᱮ ᱱᱮᱜᱼᱮ ᱱᱮᱛᱟᱨ ᱜᱮ ᱦᱩᱭᱩᱜᱼᱟ᱾ ᱟᱫᱚ ᱮᱥᱩ ᱫᱚ ᱱᱮᱛᱮ ᱱᱮᱠᱚ ᱱᱮᱛᱟᱨ ᱮᱥᱩ ᱚᱥᱩᱵᱤᱫᱷᱟ ᱵᱷᱤᱛᱟᱹᱨ ᱨᱮ ᱢᱮᱱᱟᱜ ᱠᱚᱣᱟ᱾ ᱪᱮᱱᱟ ᱪᱮᱱᱮ ᱠᱚᱣᱟ ᱢᱟᱱᱮ ᱩᱣᱟᱜ ᱦᱚᱸ ᱴᱷᱤᱠ ᱩᱣᱟᱜ ᱵᱟᱹᱱᱩᱜᱼᱟ᱾ ᱟᱫᱚ ᱡᱚᱢᱟᱜ ᱱᱚᱣᱟ ᱨᱮ ᱮᱥᱩ ᱚᱥᱩᱵᱤᱫᱷᱟ᱾ ᱮᱸᱰᱮ ᱢᱟᱱᱮ ᱱᱚ ᱡᱚᱱ ᱯᱚᱨᱤᱵᱟᱨ ᱢᱮᱢᱵᱚᱨ ᱠᱚ ᱛᱟᱦᱮᱸ ᱛᱟᱦᱮᱱᱟ᱾ ᱟᱫᱚ ᱮᱱ ᱤᱱᱫᱤᱨᱟ ᱟᱵᱟᱥ ᱡᱳᱡᱚᱱᱟ ᱵᱤᱥᱚᱭ ᱨᱮ ᱟᱞᱮ ᱱᱤᱛᱟᱜ ᱞᱳᱠᱟᱞ ᱥᱚᱨᱯᱚᱧᱪ ᱛᱟᱨᱮ ᱢᱤᱥᱮ ᱠᱚ ᱟᱯᱞᱟᱭ ᱞᱮᱫᱟ ᱡᱮ ᱤᱱᱟ ᱪᱤᱞᱤᱠᱮ ᱤᱱᱟ ᱠᱟ ᱦᱚᱵᱟᱭᱱᱟ ᱪᱮ ᱪᱤᱞᱤᱠᱮ᱾ ᱮᱱᱫᱚ ᱚᱸᱰᱚ ᱢᱤᱥᱮ ᱱᱮ ᱛᱩᱨᱟ ᱠᱚ ᱮᱢ ᱞᱮᱫᱟ, ᱮᱱᱰᱤᱭᱳ ᱠᱟ ᱦᱚᱵᱟᱭᱱᱟ᱾ ᱮᱱᱫᱚ ᱟᱞᱮ ᱚᱸᱰᱚ ᱢᱤᱥᱮ ᱦᱩᱱᱟᱝ ᱚᱸᱰᱚ ᱮᱱ ᱥᱚᱨᱠᱟᱨ ᱯᱟᱭᱛᱮ ᱥᱚᱦᱚᱡᱳᱜᱽ ᱠᱚ ᱱᱟᱢᱮ ᱨᱮᱫᱚ, ᱚᱸᱰᱚ ᱢᱮᱱᱫᱚ ᱤᱱᱫᱤᱨᱟ ᱟᱵᱟᱥ ᱠᱚ ᱱᱟᱢᱮ ᱨᱮᱫᱚ ᱮᱸᱰᱮ ᱟᱠᱚ ᱵᱩᱜᱤ ᱞᱮᱠᱟ ᱛᱮᱠᱚ ᱛᱟᱭ ᱫᱟᱲᱮᱭᱟᱜ ᱢᱮᱱᱛᱮ ᱟᱞᱮ ᱦᱚᱸᱞᱮ ᱟᱫᱟᱭ ᱛᱟᱦᱮᱱᱟ ᱚᱱᱟ᱾ ᱪᱤᱢᱤᱱ ᱦᱚᱸ ᱱᱮᱱ ᱚᱲᱟᱜ ᱨᱮᱠᱚ ᱛᱟᱦᱮᱱ ᱠᱟᱱᱟ? ᱱᱚ ᱡᱚᱱ᱾ ᱱᱚ ᱡᱚᱱ᱾ ᱚᱠᱚᱭ ᱚᱠᱚᱭ ᱠᱚ ᱛᱟᱦᱮᱱ ᱠᱟᱱᱟ? ᱟᱭᱟ ᱦᱚᱱᱛᱮ ᱥᱮᱫ ᱛᱮᱠᱚ ᱩᱯᱩᱱ ᱱᱚᱣᱟ ᱠᱚ, ᱚᱸᱰᱚ ᱠᱩᱭᱚᱱ ᱠᱤᱱ ᱵᱟᱨᱚ, ᱚᱸᱰᱚ ᱟᱠᱚ ᱛᱤᱱᱤ ᱟᱯᱮ ᱩᱱᱤ ᱵᱚᱭᱟ᱾ ᱥᱚᱨᱠᱟᱨ ᱨᱮᱱᱟᱜ ᱛᱚ ᱠᱟᱭ ᱮᱢ ᱟᱠᱟᱫ ᱠᱚᱣᱟ ᱥᱮ? ᱠᱟᱭ ᱮᱢ ᱟᱠᱟᱫ ᱠᱚᱣᱟ ᱤᱭᱟᱹ᱾ ᱪᱮᱫᱟᱜ ᱮᱢ ᱠᱟᱡᱮᱭᱟ ᱥᱚᱨᱠᱟᱨ? ᱚᱸᱰᱮ ᱪᱮᱱᱟᱜ ᱤᱧ ᱠᱟᱡᱮ, ᱮᱱᱮ ᱮᱱᱟ ᱜᱮ ᱚᱱᱟᱝ ᱱᱟ ᱡᱚ ᱤᱱᱫᱤᱨᱟ ᱟᱵᱟᱥ ᱡᱳᱡᱚᱱᱟ ᱪᱮ ᱥᱚᱨᱠᱟᱨ ᱯᱟᱭᱛᱮ ᱢᱟᱱᱮ ᱵᱤᱡᱩ ᱯᱚᱠᱟ ᱜᱚᱨᱚ ᱡᱳᱡᱚᱱᱟ ᱪᱟᱹᱞᱩ ᱟᱠᱟᱱᱟ, ᱮᱱᱮ ᱨᱮ ᱦᱩᱱᱟᱝ ᱱᱮᱠᱚ ᱠᱚ ᱥᱟᱢᱤᱞ ᱠᱚ ᱠᱟᱛᱮ ᱚᱸᱰᱚ ᱢᱮᱱᱰᱚ ᱚᱣᱟᱨ ᱨᱮᱭᱟᱜ ᱠᱚ ᱵᱮᱵᱚᱥᱛᱷᱟ ᱠᱚᱨᱮ ᱫᱚ ᱟᱠᱚ ᱢᱟᱱᱮ ᱯᱚᱨᱤᱵᱟᱨ ᱮᱥᱩ ᱢᱟᱱᱮ ᱠᱚ ᱥᱩᱵᱤᱫᱷᱟ ᱱᱚᱣᱟ ᱨᱮᱠᱚ ᱛᱟᱦᱮᱸ ᱢᱮᱱᱛᱮ ᱟᱹᱞᱤᱧ ᱟᱥᱟᱭ ᱠᱟᱱᱟ᱾